ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓢ ꓠꓬꓲ ꓗꓪ ꓣꓳ ꓐꓴ ꓑꓹ ꓙꓽ ꓪ ꓟ ꓠꓬ ꓢꓲ ꓫꓸ ꓕꓳ ꓶ ꓔꓱꓹ ꓕ ꓟ꓾ ꓢꓲ ꓫꓸ ꓕꓳ ꓶ ꓵˍ ꓟ꓾ ꓢꓲ ꓫꓸ ꓕꓳ ꓶ ꓗꓪ ꓟ ꓡꓳ ꓒꓱ ꓚꓱꓹ ꓟꓲ ꓠꓯ ꓡ ꓞꓳ ꓞꓳ ꓙꓳ ꓙꓳ ꓐꓰ ꓟꓴꓽ ꓗꓪ ꓡꓯꓼ ꓫꓴ ꓩꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓢꓲ-ꓢꓲ-ꓡꓲ-ꓬ ꓮꓸ ꓓꓴ ꓡꓰ ꓔꓱꓹ ꓕ ꓟ ꓖꓴ ꓩꓴ ꓡ ꓥꓳ꓿ ꓟꓶꓽ ꓘꓶꓽ ꓟꓲꓽ ꓟꓲ ꓓꓴꓽ ꓡꓰˍ ꓕꓯ ꓬꓲ ꓪꓽ ꓡꓰ ꓖꓳ ꓗꓪ ꓔꓬ ꓟ ꓠꓻ ꓢꓴ ꓒꓬꓱ ꓢꓴ ꓮꓽ ꓙꓵ ꓐꓰ ꓠꓲꓽ ꓜꓶꓽ ꓞꓹ ꓢꓴ ꓔꓯ ꓬꓲ ꓔꓬ ꓗꓪ ꓧꓳꓽ ꓡ ꓡꓳ꓿ ꓛꓲ ꓡꓳ ꓒꓱ ꓢꓴ ꓮꓽ ꓙꓵ ꓠꓬ ꓗꓹ ꓘꓶꓽ ꓗꓪ ꓜꓲꓼ ꓞꓹ ꓡꓳ꓿ ꓠꓻ ꓫꓵꓽ ꓠꓻ ꓙꓵꓽ ꓠꓻ ꓢꓴ ꓮꓽ ꓟꓬꓹ ꓔꓯ ꓬꓲ ꓡꓰ ꓫꓬꓻ ꓔ ꓡꓰˍ ꓡꓳ꓿ ꓠꓲꓽ ꓮꓽ ꓟꓬꓹ ꓔꓯˍ ꓟꓲ ꓬꓲ ꓗ ꓔꓳ ꓗꓷ ꓢꓲ ꓠꓲꓽ ꓣꓳ ꓠꓬ ꓬꓲ ꓮꓽ ꓟ ꓥ ꓟ ꓔꓯ ꓢꓷꓸˍ ꓠꓬꓲ ꓬꓲ ꓡꓰ ꓬꓲ ꓪꓽ ꓔꓯ ꓟꓽ ꓫꓬꓻ ꓕꓱ ꓞꓲ ꓗꓸ ꓠꓯ ꓠꓯꓼ ꓟꓲ ꓕꓯ ꓟꓽ ꓙꓲ ꓡ ꓢꓲ ꓕꓯ ꓡꓰ ꓬꓰ-ꓢꓴ ꓔꓴ ꓡ ꓢꓲ ꓢꓲ ꓡꓲ ꓟ ꓡꓲ ꓚꓵ ꓟꓴ ꓕꓲ ꓔꓳꓹ ꓗꓪ ꓙꓲ-ꓢꓴ ꓠꓬꓲ ꓖꓳ ꓗꓪ ꓪꓽ ꓘꓴˍ ꓡꓳ꓿ ꓢꓲ ꓒꓽ ꓬꓰ-ꓢꓴ ꓡꓰ ꓠꓽ ꓔꓬ ꓢꓴ ꓐꓴ ꓔꓯ ꓠꓻ ꓫꓬꓹ ꓖꓶˍ ꓟ ꓐꓰ ꓠꓲꓽ ꓔꓯ ꓗ ꓓꓳ ꓖꓶˍ ꓟ ꓢꓲ ꓫꓬ ꓕꓳ ꓶ ꓢꓲ ꓥ ꓡꓳ꓿ ꓡ ꓞꓳ ꓮꓽ ꓟꓬꓹ ꓠꓬ ꓢꓲ ꓒꓽ ꓡꓰ ꓠꓻ ꓫꓬꓹ ꓖꓶˍ ꓟ ꓠꓲꓽ ꓔꓯ ꓗ ꓓꓳ ꓖꓶˍ ꓟ ꓔꓯ ꓟꓳꓻ ꓡꓰ ꓠꓬ ꓓꓴꓽ ꓙꓽ ꓟꓶˍ ꓟ ꓥ ꓡꓳ꓿ ꓟꓬꓱ ꓓꓳꓽ ꓖꓶˍ ꓡꓳ꓿ ꓢꓲ ꓒꓽ ꓡꓰ ꓬꓰ ꓖꓶˍ ꓟ ꓔꓯ ꓬꓲ ꓪꓽ ꓓꓴꓽ ꓙꓽ ꓟꓶ ꓢꓰꓼ ꓪꓽ ꓔꓯ ꓫꓱ ꓖꓶ ꓔꓬ ꓡꓳ꓿ ꓞꓳ ꓤ ꓡꓰ ꓫꓱ ꓖꓶ ꓡ ꓟ ꓘꓶꓽ ꓔꓯ ꓘꓳ ꓣꓴ ꓓꓴꓽ ꓙꓽ ꓔꓬ ꓟ ꓓꓰꓽ ꓢ ꓢꓲ ꓒꓽ ꓬꓰ-ꓢꓴ ꓠꓬ ꓡ ꓞꓳ ꓐꓴ ꓐꓰ ꓶˍ ꓟ ꓢꓲ ꓡꓲ ꓟ ꓔꓶ ꓗꓪ ꓙꓰ ꓢꓲ ꓕꓲ ꓣꓳ ꓕꓴ ꓪꓽ ꓘꓴ ꓢꓲ ꓠꓬꓲ ꓟꓲ ꓠꓲ ꓗꓪ ꓤ ꓠꓬꓲ ꓫꓵꓽ ꓠꓬꓲ ꓡ ꓟ ꓔꓯ ꓗꓳꓸ ꓙꓰ ꓗꓷ ꓟ ꓥ ꓡꓳ꓿ ꓕꓱ ꓡꓱ ꓬꓰˍ ꓟ ꓗꓪ ꓐꓰ ꓢꓲ ꓒꓽ ꓬꓰ-ꓢꓴ ꓠꓬ ꓬꓲ ꓡꓰ ꓬꓰ ꓠ ꓔ ꓟ ꓟꓬꓱꓽ ꓔꓯ ꓓꓴꓽ ꓙꓽ ꓬꓰ ꓔꓬ ꓟ ꓥ ꓡꓳ꓿ ꓣꓳ ꓥ ꓟꓲ ꓚꓲ ꓛꓬ ꓬꓰ ꓠ ꓔ ꓟ ꓟꓬꓱꓽ ꓙꓲ ꓔꓯ ꓡꓰ ꓓꓴꓽ ꓙꓽ ꓢꓲ ꓬꓰ ꓔꓬ ꓡ ꓟ ꓥ ꓠꓬ ꓢꓴ ꓡꓰ ꓫꓱ ꓖꓶ ꓡ ꓟ ꓔꓯ ꓡꓰ ꓥꓳ ꓡꓳꓸ ꓔꓬ ꓡ ꓐꓰ ꓠꓻ ꓠꓬꓲ ꓘꓶꓽ ꓐꓰ ꓠꓬꓲ ꓠꓬꓲ ꓟ ꓢꓲ ꓫꓬ ꓕꓳ ꓗꓪ ꓐꓰ ꓓꓴꓽ ꓙꓽ ꓔꓱꓹ ꓕ ꓠꓬꓲ ꓓꓴ ꓬꓲ ꓡꓯ ꓐꓰ ꓢꓰꓼ ꓖꓴ ꓩꓴ ꓡ ꓥꓳ꓿ ꓢꓲ ꓒꓽ ꓟꓬꓱ ꓑꓶꓸ ꓓꓴ ꓟꓬ ꓐꓲ ꓓꓳ ꓓꓴ ꓔꓳ ꓙꓳˍ ꓟꓲ ꓟꓲ ꓟꓽ ꓟ ꓙꓬ ꓡꓰ ꓕꓯ ꓠꓬ ꓕꓯ ꓠꓬ ꓢ ꓖꓪ ꓕꓯ ꓗ ꓚꓵ ꓓꓴ ꓟꓶ ꓥꓳ꓿ ꓢꓲ ꓒꓽ ꓟꓬꓱ ꓑꓶꓸ ꓓꓴ ꓫꓸ ꓙꓵ ꓟ ꓣꓳ ꓔꓳ ꓙꓳˍ ꓟꓲ ꓟꓳꓻ ꓗꓪ ꓡꓯꓼ ꓫꓴ ꓔꓯ ꓓꓵꓽ ꓙ ꓔ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓡꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲ ꓪꓴꓽ ꓢ ꓟꓽ ꓐꓯ ꓖꓴ ꓟꓽ ꓓ꓿ ꓢꓲ ꓒꓽ ꓟꓬꓱ ꓑꓶꓸ ꓓꓴ ꓠꓲꓹ ꓜꓳ ꓢꓴ ꓙꓳ ꓡ ꓥ ꓟꓲ ꓠꓲꓹ ꓟꓽ ꓟ ꓙꓬ ꓡꓰ ꓕꓯ ꓠꓬ ꓕꓯ ꓠꓬ ꓚꓵ ꓪꓴꓽ ꓛꓳ ꓡꓯꓼ ꓫꓴ ꓠꓴ ꓟꓶ ꓥꓳ꓿ ꓟꓲ ꓠꓯ ꓗꓪ ꓠꓴ ꓫꓸ ꓙꓽ ꓟ ꓔꓳ ꓜꓳ ꓗꓷ ꓥ ꓟꓲ ꓢꓲ ꓒꓽ ꓐꓱ ꓶ ꓥꓳ ꓐꓲ ꓚ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲ ꓒꓴ ꓢ ꓟꓽ ꓐꓯ ꓖꓴ ꓟꓽ ꓓ꓿ ꓢꓲ ꓒꓽ ꓟꓬꓱ ꓑꓶꓸ ꓓꓴ ꓢꓴ ꓡꓰ ꓟꓳꓻ ꓟꓽ ꓟꓵ ꓡ ꓟꓲ ꓠꓲꓹ ꓟꓽ ꓟ ꓙꓬ ꓡꓰ ꓕꓯ ꓠꓬ ꓕꓯ ꓠꓬ ꓕꓲ ꓠꓬꓲ ꓠꓬ ꓠꓲ ꓗꓳ ꓓꓳ ꓟꓶ ꓥꓳ꓿ ꓟꓲ ꓠꓯ ꓗꓪ ꓪꓴꓽ ꓧꓶ ꓟꓽ ꓣꓳ ꓔꓳ ꓜꓳ ꓗꓷ ꓥ ꓟꓲ ꓢ ꓖꓪ ꓕꓯ ꓗꓹ ꓛꓲ ꓓꓴ ꓟꓶ ꓥꓳ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓴ ꓟꓶ ꓡꓰ ꓕꓲ ꓠꓬꓲ ꓗꓹ ꓛꓲ ꓠꓲꓹ ꓒꓴ ꓢ ꓟꓽ ꓐꓯ ꓖꓴ ꓟꓽ ꓓ꓿ꓝꓮꓲ ꓝꓸ ꓢꓲ ꓥ ꓟꓲ ꓔꓲ ꓑ ꓑꓲ ꓔ ꓚꓳ ꓬꓳ ꓒꓴ ꓡꓰ ꓐꓯ ꓟ ꓗꓷ ꓩꓴ ꓡ ꓟ ꓢꓲ ꓫꓬ ꓕꓳ ꓗꓪ ꓟ ꓡꓳ ꓒꓱ ꓚꓴ ꓔꓯ ꓠ ꓠꓹ ꓓꓴ ꓬꓲ ꓡꓯ꓿ ꓧꓪ ꓧꓪ ꓕꓱ ꓕꓲ ꓙꓵꓹ ꓢꓲ ꓫꓬ ꓕꓳ ꓗꓪ ꓟ ꓡꓳ ꓒꓱ ꓢꓲ ꓫꓬ ꓕꓳ ꓗꓪ ꓟ ꓬꓲ ꓔꓶ ꓚꓱꓹ ꓔꓯ ꓐꓯ ꓟ ꓖꓶ ꓟ ꓙꓲ ꓗꓪ ꓠꓬ ꓦ ꓪꓰ ꓡ ꓐꓯ ꓟ ꓕꓲ ꓔꓶ ꓚꓱꓹ ꓟ ꓖꓶ ꓓꓴ ꓥꓳ꓿ ꓦ ꓪꓰ ꓡ ꓐꓯ ꓟ ꓔꓯ ꓛꓳ ꓠꓬꓲ ꓠꓬ ꓟꓵ ꓔꓯ ꓥ ꓟꓲ ꓐꓯ ꓐꓷ ꓖꓳ ꓟ ꓡꓰ ꓟꓽ ꓞꓲ ꓞꓳ ꓤ ꓔꓯ ꓥ ꓟꓲ ꓐꓯ ꓟ ꓥ ꓐꓷ꓿ ꓬꓲ ꓚꓰ ꓬꓲ ꓪꓴꓸ ꓕꓶ ꓠꓬꓲ ꓕꓱ ꓞꓲ ꓝꓲˍ ꓐꓰ ꓞꓲ ꓕꓲ ꓞꓲ ꓗꓪ ꓡꓰ ꓐꓯ ꓔ ꓥ꓿ ꓖꓳ ꓡꓱ ꓢꓲ ꓐꓱ ꓔꓯ ꓠꓵ ꓡꓰ ꓝꓲ ꓠꓹ ꓟ ꓬꓲ ꓓꓱꓽ ꓐꓰ ꓗꓪ ꓐꓰ ꓠꓯ ꓬꓲ ꓕꓲ ꓓꓴꓽ ꓓꓳ ꓡ ꓢꓲ ꓖꓳ ꓗꓪ ꓐꓰ ꓬꓲ ꓗꓪ ꓗꓪ ꓡꓰ ꓢꓲ ꓠꓯ ꓬꓲ ꓡꓲ ꓓꓴꓽ ꓒꓬꓱꓼ ꓡ ꓡꓳ꓿ ꓬꓲ ꓪꓴꓸ ꓕꓲ ꓓꓴꓽ ꓟ ꓟꓬꓱꓺ ꓠꓬ ꓒꓲ ꓫꓳ ꓠ ꓠꓯ ꓬꓲ ꓥ ꓡꓳ꓿ ꓖꓳ ꓕꓲ ꓓꓴꓽ ꓟ ꓠꓬ ꓦ ꓪꓰ ꓡ ꓕꓲ ꓟꓵꓽ ꓡꓱꓸꓼ ꓔꓯ ꓚꓳ ꓞꓹ ꓡꓳ꓿ ꓖꓳ ꓗꓪ ꓠꓬ ꓫꓵꓻ ꓙꓳˍ ꓡꓳ꓿ 12 ꓝꓲꓸ ꓗꓪ ꓖꓳ ꓕꓯ ꓟꓵꓽ ꓗꓪ ꓟ ꓫꓵꓻ ꓠꓬ ꓙꓲˍ ꓟ ꓥ ꓡꓳ꓿ ꓖꓳ ꓗꓪ ꓫꓳ ꓠꓱˍ ꓟ ꓢꓲꓹ ꓜꓲꓽˍ ꓐꓰ ꓒꓵꓽ ꓡꓳ ꓡꓯꓼ ꓢꓴ ꓙꓳˍ ꓡꓳ ꓐꓰ ꓕꓱ ꓡꓱ ꓐꓯ ꓔ ꓡꓳ꓿ ꓖꓳ ꓟ ꓡꓰ ꓐꓰ ꓕꓲ ꓡꓰ ꓦ ꓪꓰ ꓡ ꓠꓬ ꓞꓳ ꓫꓵꓽ ꓞꓳ ꓙꓲꓽ ꓠꓬꓲꓽ ꓫꓵꓽ ꓔꓯ ꓐꓯ ꓟꓸ ꓖꓶˍ ꓟ ꓙꓳˍ ꓐꓷ꓿ ꓕꓲ ꓫꓵꓽ ꓠꓬ ꓠꓳꓽ ꓪꓽ ꓬꓲ ꓞꓲꓼ ꓤ ꓡꓯꓸ ꓤ ꓐꓴ ꓥ ꓢꓲ ꓠꓬꓲ ꓬꓲ ꓠꓬ ꓞꓳ ꓫꓵꓽ ꓞꓳ ꓙꓲꓽ ꓮꓽ ꓙꓵ ꓒꓵꓽ ꓒ ꓥ ꓡꓳ ꓐꓰ ꓕꓱ ꓡꓱ ꓐꓯ ꓔ ꓡꓳ꓿ ꓕꓲ ꓚ ꓟꓲꓽ ꓕꓳ ꓶ ꓕꓲ ꓕꓱ ꓗꓴ ꓝꓲꓸ ꓗꓪ ꓚꓳ 23 ꓝꓲꓸ꓾ ꓬꓲ ꓚꓰ ꓬꓲ ꓪꓴꓸ ꓕꓶ 10 ꓕꓱ 7 ꓝꓲꓸ ꓗꓪ ꓐꓰ 29 ꓝꓲꓸ ꓗꓪ ꓠꓬ ꓕꓱ ꓡꓱ ꓫꓵꓽ ꓠꓳꓽ ꓪꓽ ꓗꓪ ꓐꓰ ꓫꓱꓸ ꓡ ꓟ ꓞꓲꓼ ꓤ ꓡꓯꓸ ꓤ ꓚꓱꓹ ꓔꓯ ꓟꓳꓸ ꓮꓽ ꓒꓵꓽ ꓮ ꓑ ꓚꓱꓹ ꓔꓯ ꓟꓳꓸ ꓐꓯ ꓔ ꓟ ꓙꓳ ꓐꓷ꓿ ꓠꓱꓸ ꓐꓯꓼ ꓕꓲ ꓫꓵꓽ ꓠꓬ ꓘꓳ-ꓫꓬ ꓐꓯˍ ꓟ ꓬꓲ ꓞꓲꓼ ꓤ ꓡꓯꓸ ꓤ ꓐꓴ꓾ ꓦ-ꓟ ꓐꓯˍ ꓟ ꓞꓲꓼ ꓤ ꓡꓯꓸ ꓤ ꓐꓴ꓾ ꓙꓳ-ꓔ ꓐꓯˍ ꓟ ꓞꓲꓼ ꓤ ꓡꓯꓸ ꓤ ꓐꓴ꓾ ꓫꓬꓻ ꓐꓯˍ ꓟ ꓞꓲꓼ ꓤ ꓡꓯꓸ ꓤ ꓐꓴ ꓚꓱꓹ ꓕꓱ ꓡꓱ ꓐꓯ ꓔ ꓐꓷ꓿ ꓬꓲ ꓚꓰ ꓪꓴꓸ ꓕꓶ 25 ꓕꓱ 18 ꓝꓲꓸ ꓗꓪ ꓗꓪ ꓛꓳꓽ ꓠꓬꓲ ꓠꓬ ꓦ-ꓪꓲ-ꓡ ꓠꓬ ꓬꓲ ꓔꓶꓸ ꓕꓲ ꓔꓶꓸ ꓔꓯ ꓐꓯˍ ꓐꓷ꓿ ꓬꓲ-ꓢꓷ-ꓡꓰ-ꓡ ꓞꓳ ꓐꓴ ꓦ-ꓪꓲ-ꓡ ꓗꓪ ꓐꓰ ꓫꓴ-ꓣ ꓐꓯˍ ꓟ ꓕꓲ ꓔꓶꓸ ꓗꓪ ꓚꓲꓸ ꓡ ꓟ ꓚꓱꓹ ꓐꓯ ꓔ ꓡꓳ꓿ ꓖꓳ ꓟ ꓡꓰ ꓟꓽ ꓞꓲ ꓖꓳ ꓟ ꓫꓴ-ꓣ ꓐꓯˍ ꓟ ꓠꓬ ꓢꓲ-ꓣꓲ-ꓬ ꓞꓳ ꓫꓵꓽ ꓐꓴ ꓔꓬ ꓔꓶ ꓥ ꓢꓷ ꓬꓲ-ꓙꓲ ꓟꓵꓽ ꓗꓳ ꓐꓽ ꓔ ꓐꓽ ꓥ ꓐꓷ ꓐꓰ ꓐꓳ ꓔ ꓡꓳ꓿ 1 ꓢ-ꓟꓴ-ꓬꓲ 15 ꓕꓱ 7 ꓝꓲꓸ ꓗꓪ ꓐꓰ 8 ꓝꓲꓸ ꓗꓪ ꓠꓬ ꓪꓸ ꓔꓲ ꓢꓳ-ꓡꓳ ꓠꓬ ꓮ-ꓟ-ꓡꓲ-ꓘꓷ ꓞꓳ ꓤ ꓐꓴ ꓔꓯ ꓢꓰꓼ ꓧꓪꓸ ꓡꓰˍ ꓟ ꓔꓶ ꓠꓬ ꓦ-ꓪꓲ-ꓡ ꓕꓲ ꓔꓶꓸ ꓥ ꓡꓳ ꓐꓰ ꓬꓲ ꓟꓸ ꓟꓲ ꓙꓳˍ ꓟ ꓐꓳ ꓔ ꓟ ꓙꓳ ꓐꓷ꓿ ꓖꓳ ꓡꓱ ꓢꓲ ꓠꓬꓲ ꓕꓲ ꓔꓶꓸ ꓗꓪ ꓠꓬ ꓬꓲ-ꓢꓷ-ꓡꓰ-ꓡ ꓞꓳ ꓐꓴ ꓔꓯ ꓢꓲ-ꓣꓲ-ꓬ ꓟꓵꓽˍ ꓐꓰ ꓦ ꓡ ꓗꓪ ꓬꓲꓽ ꓙꓲ ꓝꓲ ꓖꓳ ꓕꓲ ꓗꓳꓸ ꓗꓪ ꓔꓬ ꓠꓹ ꓟ ꓦ ꓩꓴˍ ꓡꓳ ꓐꓯˍ ꓟ ꓐꓽ ꓡꓳ꓿ ꓖꓳ ꓟ ꓦ ꓡ ꓐꓯˍ ꓟ ꓠꓬ ꓦ-ꓪꓲ-ꓡ ꓔꓯ ꓐꓯˍ ꓟ ꓥꓳ ꓐꓰ ꓐꓳ ꓔ ꓟ ꓙꓳˍ ꓐꓷ꓿ ꓕꓱ ꓟ ꓠꓬ ꓦ-ꓪꓲ-ꓡ ꓕꓲ ꓔꓳꓸ ꓟꓽ ꓥ ꓠꓬ ꓦ-ꓪꓲ-ꓡ ꓐꓯˍ ꓟ ꓞꓲꓼ ꓤ ꓡꓯꓸ ꓤ ꓐꓴ ꓔꓯ ꓐꓯˍ ꓟ ꓬꓲ ꓟꓸ ꓟꓲꓽ ꓥ ꓐꓷ꓿ ꓟꓲ ꓠꓯ ꓡ ꓞꓳ ꓞꓳ ꓓꓴ ꓚꓴ ꓔꓯ ꓟꓳꓼ ꓐꓯ ꓟ ꓖꓴ ꓩꓴ ꓡ ꓥꓳ꓿ ꓠꓲꓹ ꓠꓵˍ ꓟ ꓮ ꓐꓹ ꓮ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓟꓲ ꓠꓯ ꓡ ꓞꓳ ꓞꓳ ꓜꓳꓽ ꓙꓳ ꓔꓯ ꓐꓯ ꓟꓸ ꓖꓶˍ ꓟ ꓙꓵꓹ ꓗꓪ ꓐꓰ ꓠꓬꓲꓸ ꓠꓬꓲ ꓗꓪ ꓠꓬ ꓟꓲꓽ ꓟꓲ ꓓꓵꓽ ꓡꓰˍ ꓕꓯ ꓠꓴ ꓕꓽ ꓥꓳ꓿ ꓟꓽ ꓥ ꓠꓬ ꓟꓬ ꓐꓲ ꓞꓰꓻ ꓔꓬ ꓟ ꓪꓴꓸ ꓠꓬꓲ ꓗꓴꓸ ꓤ ꓐꓴ ꓔꓯ ꓟꓽ ꓟꓳꓻ ꓗꓷ ꓡꓰˍ ꓥꓳ ꓐꓯ ꓟ ꓚꓴ ꓗꓪ ꓐꓰ ꓢꓯꓼ ꓖꓶ ꓩꓴ ꓡ ꓠꓲꓹ ꓫꓵˍ ꓡꓳ꓿ ꓐꓯ ꓘꓶ ꓕꓱ ꓟ ꓬꓲ ꓬꓲꓼ ꓢꓲ ꓮꓽ ꓘꓶ ꓜꓳꓽˍ ꓟ ꓥ ꓡꓳ꓿ ꓣꓳ ꓤꓶꓻ ꓗꓪ ꓟꓲꓽ ꓟꓲ ꓓꓵꓽ ꓡꓰꓳ ꓐꓰ ꓓꓵꓽ ꓙꓽ ꓟꓶ ꓪˍ ꓟ ꓦꓬꓼ ꓠꓬꓲ ꓮꓽ ꓟꓬꓹ ꓧꓪ ꓣꓳ ꓔꓳ ꓜꓳꓽ ꓠꓬ ꓥꓳ꓿ ꓖꓳ ꓕꓯ ꓮꓸ ꓟꓶꓸ ꓠꓽ ꓟꓲꓽ ꓟꓲ ꓓꓵꓽ ꓡꓰꓳ꓾ ꓥꓪ ꓠꓽ ꓢꓳ ꓡꓰꓳ꓾ ꓕꓲ ꓡꓬ ꓥꓳ ꓐꓰ ꓓꓵꓽ ꓙꓽ ꓢꓲ ꓟꓬ ꓐꓲ ꓞꓰꓻ ꓔꓬ ꓠꓬ ꓟꓬ ꓐꓲ ꓪꓴꓸ ꓠꓬꓲ ꓟꓲꓽ ꓟꓲ ꓓꓵꓽ ꓡꓰˍ ꓕꓯ ꓓꓳ ꓡ ꓟ ꓗꓴ ꓤ ꓔꓯ ꓫꓱˍ ꓟ ꓟꓽ ꓜꓲ ꓟ ꓠꓯꓸ ꓗꓪ ꓐꓰ ꓜꓲꓻˍ ꓟ ꓔꓯ ꓟꓽ ꓟꓳꓻ ꓗꓷ ꓡꓰˍ ꓥꓳ ꓐꓰ ꓐꓯ ꓠꓲꓹ ꓫꓵˍ ꓟ ꓥ ꓡꓳ꓿ ꓟꓽ ꓜꓲ ꓟ ꓔꓳꓸ ꓜꓳꓽ ꓔꓬ ꓐꓯ ꓔꓬ ꓡꓰ ꓠꓽ ꓮ ꓡꓲ ꓗꓪ ꓚꓳ ꓜꓲꓻˍ ꓟ ꓙꓳ ꓡ ꓢꓰꓽ ꓐꓰ ꓓꓵꓽ ꓙꓽ ꓟꓶ ꓓꓴ ꓙꓳˍ ꓡꓳ꓿ ꓖꓳ ꓡꓱ ꓠꓽ ꓟꓽ ꓥ꓿ ꓚꓵ ꓚꓵ ꓣꓳ ꓤꓶꓻ ꓗꓪ ꓔꓳꓸ ꓜꓳꓽ ꓡ ꓔꓬ ꓕ ꓑꓳꓸ ꓗꓪ ꓚꓳ ꓣꓳ ꓣꓴ ꓗꓪ ꓕꓯ ꓠꓽ ꓢꓳ ꓣꓴ ꓓꓴ ꓠꓽ ꓙꓳˍ ꓫꓵˍ ꓡꓰ ꓥ ꓡꓳ꓿ ꓜꓲꓻˍ ꓟ ꓔꓯ ꓟꓳꓻ ꓗꓴꓸ ꓠꓹ ꓟ ꓐꓯ ꓟ ꓔꓯ ꓑ ꓙꓽ ꓠꓬꓲˍ ꓥꓳ꓿ ꓣꓳ ꓠꓯꓸ ꓗꓪ ꓟꓽ ꓜꓲ ꓟ ꓔꓳꓹ ꓜꓳꓽ ꓡ ꓟ ꓠꓯꓸ ꓗꓪ ꓐꓰ ꓜꓲꓻˍ ꓟ ꓔꓯ ꓟꓳꓻ ꓗꓴꓸˍ ꓐꓯ ꓟ ꓠꓽ ꓐꓯ ꓡꓰ ꓐꓯ ꓢꓲˍ ꓡꓳ꓿ ꓚꓵ ꓚꓵ ꓞꓳ ꓫꓱꓽ ꓠꓹ ꓟ ꓫꓸ ꓡꓳ꓿ ꓜꓲꓻˍ ꓟ ꓔꓯ ꓟꓳꓻ ꓗꓴꓸˍ ꓟ ꓠꓲꓹ ꓟ ꓐꓯ ꓟ ꓠꓬ ꓮ ꓡꓲ ꓫꓵꓽ ꓣꓳ ꓠꓯꓸ ꓗꓪ ꓔꓳꓹ ꓜꓳꓽ ꓡ ꓥ ꓟꓲ ꓑ ꓧꓶ ꓧꓶ ꓡꓰ ꓬꓲꓻ ꓔ ꓢꓲ ꓑ ꓧꓶ ꓐ ꓠꓲ ꓬꓲꓻ ꓔ ꓢꓲ ꓔꓬ ꓝꓲˍ ꓟ ꓠꓽ ꓟꓽ ꓥ꓿ ꓓꓳ ꓙꓳ ꓡ ꓟ ꓠꓯꓸ ꓗꓪ ꓟꓬꓽ ꓠꓬꓲ ꓜꓲ ꓡꓰ ꓠ ꓚ ꓖꓶ ꓢꓲ ꓞꓳ ꓙꓳ ꓔꓬ ꓟ ꓥ ꓡꓳ꓿ ꓔꓯ ꓥꓳ ꓠꓴ ꓠꓬ ꓡꓯꓼ ꓒꓯꓹ ꓕꓲ ꓐꓽ ꓗꓪ ꓠꓻ ꓓꓴ ꓓꓴ ꓡꓰꓳ ꓐꓰ ꓐꓯ ꓛꓵ ꓠꓻ ꓓꓴ ꓓꓴ ꓡꓰˍ ꓟ ꓠꓬ ꓟꓽ ꓞꓲ ꓟ ꓥ ꓡꓳ꓿ ꓖꓳ ꓡꓱ ꓥ ꓟꓲ ꓖꓳ ꓟ ꓠꓯꓸ ꓗꓪ ꓐꓰ ꓡꓯꓼ ꓒꓯꓹ ꓠꓬꓲꓽ ꓐꓯ ꓡꓱꓸ ꓗꓪ ꓠꓻ ꓓꓴ ꓟꓽ ꓓꓴ ꓡꓰ ꓡꓯꓼ ꓒꓯꓹ ꓕꓲ ꓐꓽ ꓠꓽ ꓧ ꓧ ꓡꓰ ꓓꓹ ꓢꓰ ꓡꓳ꓿ ꓡꓯꓼ ꓒꓯꓹ ꓕꓲ ꓐꓯ ꓠꓽ ꓜꓲꓽ ꓓꓹ ꓢꓰ ꓡꓳ ꓟꓽ ꓥ ꓡ꓿ ꓟꓽ ꓜꓲ ꓗꓷ ꓡꓰ ꓟ ꓠꓯꓸ ꓗꓪ ꓐꓰ ꓜꓲꓽˍ ꓟ ꓔꓯ ꓟꓳꓻ ꓗꓴꓸ ꓠ ꓡꓳꓸ ꓠꓬꓲ ꓐꓯ ꓟꓽ ꓟꓲ ꓕꓱ ꓟꓽ ꓡꓰ ꓐꓰ ꓥꓳ꓿ ꓟꓲ ꓟꓲ ꓓꓵꓽ ꓡꓰˍ ꓕꓯ ꓕꓽ ꓥꓳ꓿ ꓟꓬꓽ ꓐꓲꓽ ꓪꓴꓸ ꓠꓬꓲ ꓗꓴꓸ ꓤ ꓐꓴ ꓔꓯ ꓟꓽ ꓟꓳꓻ ꓗꓷ ꓡꓰˍ ꓥꓳ ꓐꓯ ꓟꓽ ꓟꓲ ꓕꓱ ꓟꓽ ꓡꓰ ꓐꓰ ꓥꓳ꓿ ꓟꓲ ꓟꓲ ꓓꓵꓽ ꓡꓰ ꓢꓲ ꓠꓯ ꓞꓲ ꓡꓰˍ ꓥ ꓟꓲ ꓟꓶꓽ ꓘꓶꓽ ꓙꓵꓸ ꓕꓯ ꓓꓳ ꓡ ꓟ ꓗꓴꓸ ꓤ ꓔꓯ ꓡꓳꓸ ꓟꓳꓻ ꓠꓹ ꓟ ꓐꓱ ꓶ ꓥꓳ ꓔꓬ ꓓꓴ ꓠꓽ ꓟꓽ ꓙꓳ ꓟꓽ ꓥ ꓡ꓿ ꓐꓯ ꓠꓲꓹ ꓫꓵˍ ꓟ ꓠꓬ ꓡ ꓞꓳ ꓟꓬꓽ ꓠꓬꓲ ꓠꓬ ꓠꓲꓹ ꓟ ꓫꓸ ꓓꓴ ꓠꓲꓹ ꓟ ꓙ ꓓꓴ ꓔꓳꓹ ꓜꓳꓽ ꓡ ꓕꓯ ꓖꓳ ꓟ ꓠꓯꓸ ꓗꓪ ꓡꓰ ꓮꓽ ꓚꓳ ꓔꓬ ꓡꓳ꓿ ꓖꓳ ꓟ ꓠꓯꓸ ꓗꓪ ꓐꓰ ꓟꓽ ꓡꓲ ꓓꓳ ꓙꓰ ꓥꓳ ꓟꓽ ꓓ ꓠꓲꓹ ꓟ ꓫꓸ ꓟꓽ ꓓ ꓐꓰ ꓐꓯ ꓟ ꓠꓽ ꓟꓽ ꓥ꓿ ꓣꓳꓽ ꓠꓬ ꓫꓵꓽ ꓧꓪꓽ ꓙꓳˍ ꓟ ꓞꓳ ꓤ ꓥ ꓟ ꓑꓶꓸ ꓓꓴ ꓥꓳ ꓛꓵꓽˍ ꓡꓳ꓾ ꓠꓲꓹ ꓟ ꓫꓸ ꓛꓵꓽˍ ꓡꓳ꓾ ꓠꓲꓹ ꓟ ꓙ ꓛꓵꓽˍ ꓡꓳ꓿ ꓖꓳ ꓡꓱ ꓐꓯ ꓥ ꓟꓲ ꓕꓱ ꓗꓪ ꓞꓼ ꓡꓰ ꓕꓽ ꓠꓽ ꓗꓷ꓿ ꓬꓲꓻ ꓙꓵꓹ ꓞꓲ ꓡ ꓕꓯ ꓗꓸ ꓞꓲ ꓗꓴ ꓠꓹ ꓟ ꓢꓯꓼ ꓕꓱ ꓚꓲ ꓛꓬ ꓖꓳ ꓓꓴ ꓡꓰ ꓔꓴ ꓠꓲꓹ ꓟꓽ ꓫꓵ ꓫꓵ ꓓꓳꓽ ꓞꓹ ꓓ ꓢꓴ ꓔꓯ ꓮ ꓡꓲ ꓕꓲ ꓣꓳˍ ꓟꓲ ꓖꓳ ꓓꓴ ꓖꓶ ꓟꓽ ꓐ ꓡ꓿ ꓚꓲ ꓛꓬ ꓡꓰ ꓖꓳ ꓙꓴ ꓕꓯ ꓢꓲ ꓗꓪ ꓔꓯ ꓠꓲꓹ ꓟꓽ ꓫꓵ ꓢꓴ ꓔꓯ ꓮꓽ ꓟ ꓥ ꓟꓲ ꓮꓽ ꓟꓳꓸ ꓟꓳꓻ ꓗꓪ ꓞꓲ ꓬꓰ ꓠ ꓚꓰꓹ ꓖꓶ ꓟꓽ ꓐ ꓡ꓿ ꓖꓳ ꓟ ꓑꓶꓸ ꓓꓴ ꓟꓲ ꓟꓲ ꓓꓵꓽ ꓡꓰꓳ ꓐꓰ ꓐꓯ ꓢꓲ ꓟꓽ ꓠꓽ ꓠ ꓥꓳ ꓔꓬ ꓕꓯ ꓠꓽ ꓟꓶꓽ ꓘꓶꓽ ꓕꓯ ꓡꓰ ꓓꓳ ꓡ ꓟ ꓗꓴ ꓤ ꓔꓯ ꓟꓽ ꓟꓳꓻ ꓖꓶ ꓡꓰˍ ꓥꓳ꓿ ꓖꓳ ꓟ ꓑꓶꓸ ꓓꓴ ꓣꓳ ꓢꓷꓸ ꓠꓯꓸ ꓗꓪ ꓟꓲ ꓟꓲ ꓓꓵꓽ ꓡꓰˍ ꓟ ꓡꓰ ꓢꓴ ꓡꓰˍ ꓟ ꓙꓵꓻ ꓔꓯ ꓔꓳꓹ ꓜꓳꓽ ꓡ ꓕꓯ ꓠꓲꓹ ꓟ ꓫꓸ ꓚꓳˍ ꓟ ꓔꓯ ꓫꓸ ꓦꓯꓼ ꓗꓷ꓿ ꓖꓳ ꓡꓱ ꓥ ꓟꓲ ꓢꓴ ꓡꓰ ꓟ ꓫꓴ ꓡꓰ ꓟ ꓗꓪ ꓡꓰ ꓕꓽ ꓠꓽ ꓗꓷ꓿ ꓔꓳꓹ ꓜꓳꓽ ꓔꓬ ꓟ ꓠꓯꓸ ꓗꓪ ꓢꓴ ꓣꓴ ꓢꓲ ꓠꓬꓲ ꓝꓮꓲ ꓕꓲ ꓧꓪꓹ ꓢꓯꓼ ꓕꓵꓼ ꓖꓳ ꓕꓯ ꓝꓮꓲ ꓕꓲ ꓧꓪꓹ ꓣꓳ ꓠꓬ ꓧꓪꓸ ꓡꓰˍ ꓟ ꓔꓯ ꓟꓶ ꓐ ꓡ ꓟ ꓥꓳ꓿ ꓮ ꓟꓶ ꓠꓬ ꓬꓲ ꓟꓶꓽ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓠꓴ ꓔꓯ ꓥꓪ ꓟꓳꓻ ꓡꓰ ꓕꓲ ꓠꓬꓲ ꓗꓪ ꓐꓰ ꓥꓪ ꓠꓬ ꓞꓳ ꓟꓶ ꓡꓰ ꓐꓰ ꓗꓷ ꓡꓰꓳ꓿ ꓥꓪ ꓠꓬ ꓠꓴ ꓔꓯ ꓠꓲꓹ ꓠꓴ ꓗꓷꓳ꓾ ꓥꓪ ꓠꓬ ꓠꓴ ꓔꓯ ꓠꓲꓹ ꓥꓳ ꓗꓷꓳ꓾ ꓕꓲ ꓞꓲꓼ ꓕꓲ ꓑ ꓠꓴ ꓠꓲꓹ ꓗꓪ ꓐꓰ ꓔꓬ ꓟ ꓡꓲ ꓢꓴ ꓟꓽ ꓟꓶ ꓡꓯ ꓣꓳ꓿ ꓥꓪ ꓜꓲ ꓠꓯꓸ ꓗꓪ ꓠꓴ ꓕꓲ ꓣꓳˍ ꓡꓰ ꓥꓳ꓿ ꓟꓲ ꓠꓯ ꓡꓳ ꓬꓲ ꓗꓪ ꓛꓲ ꓟꓲ ꓟꓲ ꓠꓯ ꓖꓴ ꓡꓲ ꓗꓪ ꓛꓲ ꓟꓲ ꓠꓴ ꓕꓲ ꓣꓳ ꓔꓯ ꓡꓰ ꓥꓪ ꓠꓲꓹ ꓠꓵ ꓐꓬ ꓡꓲ ꓟ ꓓꓻ ꓟ ꓠꓲꓹ ꓧꓶ ꓙ ꓕꓱ ꓟ ꓠꓴ ꓪꓳꓼ ꓟꓶ ꓗꓪ ꓥꓪ ꓞꓳ ꓔ ꓠꓲꓹ ꓫꓵˍ ꓡꓳ꓿ ꓠꓴ ꓔꓯ ꓡꓰ ꓥꓪ ꓘꓴ ꓠꓴ ꓔꓬ ꓠꓴ ꓔꓯ ꓡꓰ ꓥꓪ ꓓꓴꓽ ꓙ ꓔꓬ ꓮ ꓣꓳ ꓥꓪ ꓞꓲ ꓤ ꓟ ꓔꓯ ꓠꓲꓹ ꓠꓵ ꓟ ꓪ ꓟ ꓓꓻ ꓳ꓿ ꓠꓴ ꓔꓯ ꓥꓪ ꓟꓳꓻ ꓡꓰ ꓕꓲ ꓠꓬꓲ ꓗꓪ ꓐꓰ ꓥꓪ ꓠꓬ ꓞꓳ ꓟꓶˍ ꓡꓰ ꓐꓰ ꓗꓷ ꓡꓰꓳ꓿ ꓥꓪ ꓠꓬ ꓠꓴ ꓔꓯ ꓠꓲꓹ ꓠꓴ ꓗꓷꓳ꓾ ꓥꓪ ꓠꓬ ꓠꓴ ꓔꓯ ꓠꓲꓹ ꓟꓳꓻ ꓗꓷꓳ꓾ ꓕꓲ ꓞꓲꓼ ꓕꓲ ꓑ ꓠꓴ ꓠꓲꓹ ꓗꓪ ꓐꓰ ꓬꓰ ꓟ ꓡꓲ ꓢꓴ ꓟꓽ ꓟꓶ ꓡꓰ ꓣꓳ꓿ ꓥꓪ ꓜꓲ ꓠꓯꓸ ꓗꓪ ꓠꓴ ꓕꓲ ꓣꓳˍ ꓡꓰ ꓥꓳ꓿ ꓟꓲ ꓠꓯ ꓡꓳ ꓬꓲ ꓗꓪ ꓛꓲ ꓟꓲ ꓟꓲ ꓠꓯ ꓖꓴ ꓡꓲ ꓗꓪ ꓛꓲ ꓟꓲ ꓠꓴ ꓕꓲ ꓣꓳ ꓔꓯ ꓡꓰ ꓥꓪ ꓠꓲꓹ ꓠꓵ ꓬꓰ ꓡꓲ ꓟ ꓓꓻ ꓟ ꓠꓴ ꓠꓲꓹ ꓧꓶ ꓙ ꓠꓴ ꓟꓶ ꓗꓪ ꓥꓪ ꓞꓳ ꓔ ꓠꓲꓹ ꓫꓵˍ ꓡꓳ꓿ ꓠꓴ ꓔꓯ ꓡꓰ ꓥꓪ ꓘꓴ ꓠꓴ ꓔꓬ ꓠꓴ ꓔꓯ ꓡꓰ ꓥꓪ ꓓꓴꓽ ꓙ ꓔꓬ ꓮ ꓣꓳ ꓥꓪ ꓞꓲ ꓤ ꓟ ꓔꓯ ꓠꓲꓹ ꓫꓵˍ ꓟ ꓪ ꓟ ꓓꓻ꓿ꓬꓰ ꓡꓲ ꓟ ꓓꓻ ꓟ ꓠꓴ ꓠꓲꓹ ꓧꓶ ꓙ ꓕꓱ ꓟ ꓠꓴ ꓪꓳꓼ ꓟꓶ ꓗꓪ ꓥꓪ ꓞꓳ ꓔ ꓠꓲꓹ ꓫꓵˍ ꓡꓳ꓿ ꓠꓴ ꓔꓯ ꓡꓰ ꓥꓪ ꓘꓴ ꓠꓴ ꓔꓬ ꓠꓴ ꓔꓯ ꓡꓰ ꓥꓪ ꓓꓴꓽ ꓙ ꓔꓬ ꓮ ꓣꓳ ꓥꓪ ꓞꓲ ꓤ ꓟ ꓔꓯ ꓠꓲꓹ ꓠꓵ ꓟ ꓪ ꓟ ꓓꓻ꓿ ꓬꓰ ꓡꓲ ꓟ ꓓꓻ ꓟ ꓠꓴ ꓠꓲꓹ ꓧꓶ ꓙ ꓠꓴ ꓟꓶ ꓗꓪ ꓥꓪ ꓞꓳ ꓔ ꓠꓲꓹ ꓫꓵˍ ꓡꓳ꓿ ꓠꓴ ꓔꓯ ꓡꓰ ꓥꓪ ꓘꓴ ꓠꓴ ꓔꓬ ꓠꓴ ꓔꓯ ꓡꓰ ꓥꓪ ꓪꓽ ꓓꓴꓽ ꓙ ꓔꓬ ꓮ ꓣꓳ ꓪꓽ ꓞꓲ ꓤ ꓟ ꓔꓯ ꓠꓲꓹ ꓠꓴ ꓢꓴ ꓪꓽ ꓟꓽ ꓓ꓿ꓪ ꓠꓲꓹ ꓟ ꓗꓪ ꓠꓲꓹ ꓠꓴ ꓗꓹ ꓟ ꓡꓲ ꓢꓴ ꓟ ꓟꓶ ꓡꓰ ꓤ ꓠꓴ ꓠꓬꓲ ꓶ ꓤ ꓗꓪ ꓙꓲ ꓬꓰ ꓠꓬꓲ ꓞꓳ ꓘꓹ ꓗꓪ ꓥꓪ ꓕꓲ ꓪꓽ ꓡꓰ